ꓬꓰ-ꓢꓴ ꓙꓲ-ꓢꓴ ꓠꓯꓸꓼ ꓗꓪ ꓥꓲ ꓠꓴˍ ꓟ ꓬꓲꓼ ꓤ ꓠꓬꓲ ꓤ ꓐꓴ꓾ ꓕꓱ ꓕꓲ ꓫꓵꓽ ꓠ ꓠꓬ ꓢꓯꓸ ꓬꓲꓼ ꓡ ꓟ ꓙꓲ ꓠꓯꓸꓼ ꓗꓪ ꓛꓳꓽ ꓫꓵꓽ ꓠꓽ ꓐꓯˍ ꓟ ꓠꓽ ꓦꓬꓼ ꓠꓬꓲ ꓥ ꓡꓳ꓿ ꓝꓲ ꓓꓴ ꓕꓶ 15 ꓕꓱ 1 ꓝꓲꓸ ꓗꓪ ꓐꓰ 2 ꓝꓲꓸ꓾ 22 ꓝꓲꓸ ꓗꓪ ꓐꓰ 29 ꓝꓲꓸ ꓗꓪ ꓛꓳꓽ ꓠꓬꓲ ꓕꓯ ꓬꓴ-ꓓ ꓟꓵꓽ ꓗꓪ ꓐꓰ ꓮ-ꓕꓲ-ꓬ ꓡꓳ ꓒꓱ ꓔꓲ ꓢꓲ ꓡꓻˍ ꓟ ꓞꓳ ꓤ ꓕꓲ ꓐꓱ ꓠꓬ ꓮ ꓡꓲ ꓟꓸ ꓖꓶ ꓡ ꓥ ꓐꓯ ꓠꓬ꓾ ꓶˍ ꓟ ꓗ ꓫꓵ ꓟꓽ ꓶꓻ ꓦ ꓢꓴ ꓠꓬ ꓢꓯꓼ ꓟꓬ ꓟꓽ ꓟꓶ ꓐꓰ ꓕꓱ ꓡꓰ ꓐꓯˍ ꓡꓳ ꓐꓯˍ ꓟ ꓔꓯ ꓝꓲ ꓓꓴ ꓕꓶ 15 ꓕꓱ 1 ꓝꓲꓸ ꓗꓪ ꓕꓱ ꓡꓱ ꓡꓳꓸ ꓟꓳꓻ ꓪ ꓓꓽ ꓡꓳ꓿ ꓕꓱ ꓕꓲ ꓘꓶꓽ ꓪꓴꓸ ꓠꓬꓲ ꓠꓲ ꓢꓲ ꓒꓽ ꓬꓰ-ꓢꓴ ꓔꓯ ꓙꓵꓻ ꓔꓬ ꓢꓴ ꓠꓯꓸꓼ ꓗꓪ ꓮ ꓡꓲ ꓓꓴ ꓓꓽ ꓟ ꓗꓷ ꓡꓰꓳ꓿ ꓮ ꓡꓲꓳ ꓐꓯ ꓠꓬ ꓢꓲ ꓒꓽ ꓬꓰ-ꓢꓴ ꓔꓯ ꓙꓵꓻ ꓔꓬ ꓢꓴ ꓠꓯꓸꓼ ꓗꓪ ꓐꓶꓽ ꓞꓳ ꓮꓽ ꓟꓬꓹ ꓐꓽ ꓡꓳ꓿ ꓬꓲ-ꓢꓷ-ꓡꓰ ꓡ ꓞꓳ ꓗꓪ ꓐꓰ ꓙꓻ ꓡꓰ ꓢꓲ ꓠꓱꓸ ꓐꓯꓼ ꓞꓳ ꓤ ꓔꓯ ꓐꓯˍ ꓟ ꓥ ꓪ꓿ ꓬꓲ-ꓢꓷ-ꓡꓰ ꓡ ꓞꓳ ꓐꓴ ꓠꓬ ꓬꓴ-ꓓ ꓙꓲ ꓠꓲꓹ ꓔꓯ ꓙꓵꓻ ꓔꓬ ꓢꓴ ꓥ ꓡꓳ꓿ ꓖꓳ ꓟ ꓪꓴꓸ ꓠꓬꓲ ꓠꓲ ꓬꓲ-ꓢꓷ-ꓡꓰ ꓡ ꓞꓳ ꓐꓴ ꓔꓯ ꓬꓴ-ꓓ ꓡ ꓞꓳ ꓥ ꓟꓲ ꓕꓱ ꓡꓱ ꓐꓯˍ ꓟ ꓥ ꓡꓳ꓿ ꓮ ꓡꓲꓳ ꓐꓯ ꓠꓬ ꓬꓲ ꓪꓽ ꓠꓬ ꓬꓴ-ꓓ ꓙꓲ ꓠꓲꓹ ꓔꓯ ꓙꓵꓻ ꓔꓬ ꓟ ꓪꓴꓸ ꓠꓬꓲ ꓠꓲ ꓬꓴ-ꓓ ꓡ ꓞꓳ ꓐꓰ ꓕꓱ ꓡꓱ ꓐꓯˍ ꓟ ꓥ ꓡꓳ꓿ ꓬꓴ-ꓓ ꓡ ꓞꓳ ꓐꓴ ꓠꓯꓸꓼ ꓗꓪ ꓮ ꓡꓲ ꓐꓯˍ ꓟ ꓙꓳˍ ꓥ ꓐꓯ ꓠꓬ꓾ ꓪꓴ-ꓢ ꓠꓬ ꓬꓲ-ꓢꓷ-ꓡꓰ ꓡ ꓞꓳ ꓐꓴ ꓔꓯ ꓡꓰ ꓢꓲ ꓚꓰ ꓔ ꓟ ꓥ ꓟ ꓪꓴꓸ ꓠꓬꓲ ꓠꓲ ꓠꓱꓸ ꓐꓯꓼ ꓞꓳ ꓫꓵꓽ ꓐꓴ ꓠꓬ ꓪꓴ-ꓢ ꓔꓯ ꓙꓵꓻ ꓠꓹ ꓟ꓾ ꓪꓴ-ꓢ ꓔꓯ ꓦ ꓡꓱ ꓠꓹ ꓟ꓾ ꓪꓴꓸ ꓓꓵ ꓕꓵꓼ ꓠꓹ ꓟ ꓟꓽ ꓒꓵꓽ꓾ ꓚꓱꓹ ꓙ ꓟ ꓣꓱꓽ ꓛꓰ ꓑꓯꓹ ꓟꓶ ꓠꓹ ꓟ ꓟꓽ ꓒꓵꓽ ꓐꓰ ꓕꓱ ꓡꓰ ꓢꓳꓽˍ ꓡꓳ꓿ ꓖꓳ ꓟ ꓪꓴꓸ ꓠꓬꓲ ꓠꓲ ꓠꓱꓸ ꓐꓯꓼ ꓞꓳ ꓫꓵꓽ ꓔꓯ ꓠꓬ ꓐꓶꓽ ꓞꓳ ꓔꓯ ꓠꓬ ꓬꓴ-ꓓ ꓙꓲ ꓠꓲꓹ ꓠꓯꓸꓼ ꓗꓪ ꓓꓵꓽ ꓡ ꓠꓹ ꓟ ꓬꓲ ꓪꓽ ꓟꓽ ꓢꓯꓼ ꓕꓵꓼ꓿ ꓖꓳ ꓡꓱ ꓥ ꓟꓲ ꓢꓲ ꓒꓽ ꓬꓰ-ꓢꓴ ꓔꓯ ꓙꓵꓻ ꓡ ꓢꓴ ꓕꓲ ꓐꓱ ꓠꓬ ꓐꓶꓽ ꓞꓳ ꓐꓽˍ ꓡꓳ꓿ ꓖꓳ ꓕꓯ ꓝꓲ ꓓꓴ ꓒꓳ-ꓡꓳˍ ꓐꓰ ꓐ-ꓠ-ꓐ ꓠꓬ ꓬꓲ ꓪꓽ ꓐꓰ ꓔꓳꓹ ꓡꓯꓽ ꓘꓳ ꓢꓲ ꓫꓸ ꓕꓱˍ ꓡꓳ꓿ ꓖꓳ ꓟ ꓡꓰ ꓟꓽ ꓞꓲ ꓬꓲ ꓪꓽ ꓠꓬꓲꓽ ꓣꓳ ꓠꓬ ꓙꓰ-ꓣꓴ-ꓢ-ꓡꓱ ꓗꓪ ꓙꓰ ꓢꓲ ꓕꓱ ꓟ ꓫꓵꓽ ꓪꓴ ꓔꓯ ꓝꓲ ꓓꓴ ꓐꓴˍ ꓐꓰ ꓟꓵꓽ ꓙꓲ ꓟꓵꓽ ꓣꓳ ꓢꓴ ꓐꓴ ꓡꓰ ꓖꓪ ꓙꓱ ꓡꓯꓽ ꓘꓳˍ ꓡꓳ꓿ ꓖꓳ ꓕꓯ ꓬꓲ ꓟꓶꓽ ꓗꓪ ꓐꓶꓽ ꓞꓳ ꓐꓴ ꓔꓯ ꓢꓲ ꓒꓽ ꓬꓰ-ꓢꓴ ꓔꓯ ꓙꓵꓻ ꓔꓬ ꓢꓴ ꓒꓬꓱꓼ ꓡ ꓠꓹ ꓟ ꓘꓳ ꓣꓴ ꓠꓹ ꓟ ꓐꓰ ꓶˍ ꓟ ꓗ ꓫꓵ ꓟꓽ ꓶꓻ ꓥ ꓟꓲ ꓖꓳ ꓓꓱ ꓔꓲꓹ ꓕꓯ ꓚꓱꓹ ꓙ ꓟ ꓣꓱꓽ ꓛꓰ ꓑꓯꓹ ꓟꓶˍ ꓡꓳ꓿ ꓕꓱ ꓡꓱ ꓖꓪ ꓙꓱ ꓞꓰꓻ ꓗꓷ ꓟ ꓙꓳˍ ꓡꓳ꓿ ꓟꓬꓽ ꓠꓬꓲ ꓐꓶꓸ ꓠꓬꓲ ꓝꓲ ꓓꓴ ꓒꓳ-ꓡꓳˍ ꓐꓰ ꓐ-ꓠ-ꓐ ꓖꓳ ꓟ ꓡꓰ ꓟꓽ ꓞꓲ ꓝꓲ ꓓꓴ ꓒꓳ-ꓡꓳ ꓗꓷ ꓠꓬꓲ ꓢꓲ ꓗꓪ ꓛꓳ ꓢꓴ ꓐꓴ ꓠꓬ ꓮ-ꓕꓲ-ꓬ ꓡꓳ ꓒꓱ ꓗꓪ ꓬꓲ ꓚꓰ ꓔꓶ ꓢꓷ ꓖꓳ ꓕꓲ ꓘꓴꓸ ꓗꓪ ꓐꓰ ꓕꓲ ꓖ ꓡꓰ ꓕꓲ ꓖ ꓗꓪ ꓪꓴ-ꓢ ꓟꓸ ꓟꓲ ꓕꓱ ꓡꓱ ꓚ ꓟ ꓥ ꓡꓳ꓿ ꓮ-ꓕꓲ-ꓬ ꓡꓳ ꓒꓱ ꓗꓪ ꓠꓬ ꓬꓲ-ꓢꓷ-ꓡꓰ ꓡ ꓞꓳ ꓐꓴ ꓥ ꓟꓲ ꓔꓬ ꓠꓱꓸ ꓐꓯꓼ ꓞꓳ ꓫꓵꓽ ꓕꓲ ꓫꓵꓽ ꓡꓰ ꓕꓲ ꓫꓵꓽ ꓟꓬꓽ ꓠꓬꓲ ꓐꓶꓹ ꓠꓬꓲ ꓦꓲ-ꓡꓲ ꓞꓳ ꓤ ꓐꓴ ꓠꓱꓸ ꓐꓯꓼ ꓞꓳ ꓫꓵꓽ ꓞꓳ ꓙꓲꓽ ꓮꓽ ꓟꓬꓹ ꓕꓱ ꓡꓱ ꓙꓳ ꓟ ꓥ ꓡꓳ꓿ ꓖꓳ ꓟ ꓡꓰ ꓟꓽ ꓞꓲ ꓙꓲ ꓠꓲꓹ ꓥ ꓟꓲ ꓕꓲ ꓫꓵꓽ ꓡꓰ ꓕꓲ ꓫꓵꓽ ꓪꓴ-ꓢ ꓔꓯ ꓟꓽ ꓦ ꓡꓱ ꓢꓴ꓾ ꓠꓲꓽ ꓔꓯ ꓦ ꓡꓱ ꓢꓴ꓾ ꓠꓱꓸ ꓐꓯꓼ ꓙꓲ ꓠꓲꓹ ꓔꓯ ꓦ ꓡꓱ ꓢꓴ ꓕꓱ ꓡꓱ ꓮꓽ ꓟꓬꓹ ꓙꓳ ꓟ ꓥ ꓡꓳ꓿ ꓖꓳ ꓕꓯ ꓢꓲ ꓒꓽ ꓬꓰ-ꓢꓴ ꓔꓯ ꓙꓲ ꓡ ꓢꓴ ꓠꓬ ꓕꓲ ꓠꓬꓲ ꓡꓰ ꓕꓲ ꓠꓬꓲ ꓟꓬꓽ ꓡ꓿ ꓖꓳ ꓕꓯ ꓮ-ꓕꓲ-ꓬ ꓡꓳ ꓒꓱ ꓗꓪ ꓟ ꓐꓶꓽ ꓞꓳ ꓐꓴ ꓡꓰ ꓢꓲ ꓒꓽ ꓬꓰ-ꓢꓴ ꓔꓯ ꓙꓲ ꓡ ꓢꓴ ꓔꓯ ꓮ ꓡꓲ ꓟꓬꓱ ꓖꓶ ꓔ ꓥ ꓐꓯ ꓠꓬ ꓙꓲ-ꓢꓴ ꓢꓲ ꓤ ꓐꓰ ꓕꓱ ꓡꓱ ꓟꓬꓱ ꓖꓶ ꓔ ꓡꓳ ꓐꓰ ꓕꓱ ꓡꓱ ꓐꓯ ꓡꓳ꓿ ꓢꓲ ꓓꓴ ꓕꓶ 11 ꓕꓱ 26 ꓝꓲꓸ ꓗꓪ ꓡꓳꓸ ꓟꓳꓻ ꓪ ꓓꓻ ꓡꓳ꓿ ꓕꓱ ꓡꓱ ꓙꓲ-ꓢꓴ ꓢꓲ ꓤ ꓐꓯ ꓟ ꓟꓬꓱ ꓑꓰꓹ ꓟꓶ ꓟ ꓠꓬ AD 60 ꓘꓳꓼ ꓖꓼ ꓡꓯꓼ ꓖꓼ ꓙꓲ ꓗꓪ ꓥ ꓡꓳ꓿ ꓗꓷ ꓠꓬꓲ 50 ꓘꓳꓼ ꓛꓲ ꓖꓼ ꓡꓯꓼ ꓖꓼ ꓙꓲ ꓗꓪ ꓠꓬ AD 1007 ꓘꓳꓼ ꓕꓯ ꓠꓬ ꓝꓲ ꓓꓴ ꓐꓴ ꓬꓲ ꓛꓲ ꓥ ꓟ ꓔꓲ ꓒ ꓓꓽ ꓲ-ꓠꓬ-ꓢꓲ-ꓬꓴ ꓐꓯ ꓢꓴ ꓟ ꓡꓰ ꓮ ꓡꓲ ꓐꓯ ꓥ ꓐꓯ ꓠꓬ ꓙꓲ-ꓢꓴ ꓢꓲ ꓤ ꓐꓯ ꓟ ꓠꓬ ꓐꓶꓽ ꓞꓳ ꓡꓰ ꓣꓳ ꓔꓯ ꓖꓶ ꓔ ꓟ ꓟꓬꓱ ꓥ ꓡꓳ꓿ ꓣꓳ ꓔꓱꓹ ꓣꓳ ꓟꓬꓱ ꓕꓯ ꓟ ꓣꓳ ꓓꓴ ꓬꓰ ꓡꓯ ꓐꓯ ꓢꓲ ꓗ-ꓔꓳ-ꓡꓲ ꓐꓯ ꓟ ꓓꓽ ꓪꓴꓸ AD 1007 ꓘꓳꓼ ꓕꓯ ꓣꓱꓽ ꓔꓴ ꓡ ꓟ ꓔꓯ ꓡꓳꓸ ꓟꓳꓻ ꓪ ꓓꓽ ꓡꓳ꓿ ꓖꓳ ꓟ ꓪꓴꓸ ꓠꓬꓲ ꓠꓲ ꓮ-ꓕꓲ-ꓬ ꓡꓳ ꓒꓱ ꓠꓬ ꓘꓳ ꓢꓳ ꓐꓱ ꓟꓽ ꓓ ꓬꓴ ꓚꓬꓸ ꓟ ꓕꓲ ꓔꓶꓸ ꓥ ꓟꓲ ꓗꓷ ꓡꓬ ꓓꓴ ꓟ ꓥ ꓪ꓿ ꓙꓲ-ꓢꓴ ꓢꓲ ꓤ ꓟꓬꓱ ꓓꓽ ꓪꓴꓸ ꓣꓱꓽ ꓡ ꓟ ꓡꓳ ꓒꓱ꓾ ꓗ-ꓕꓳ-ꓡꓲ ꓐꓯ ꓟ ꓟꓬꓱ ꓓꓽ ꓪꓴꓸ ꓣꓱꓽ ꓡ ꓟ ꓡꓳ ꓒꓱ ꓥ ꓟꓲ ꓥ ꓡꓳ꓿ ꓖꓳ ꓡꓱ ꓢꓲ ꓮ-ꓕꓲ-ꓬ ꓡꓳ ꓒꓱ ꓗꓪ ꓠꓬ ꓙꓲ-ꓢꓴ ꓢꓲ ꓤ ꓐꓴ ꓕꓲ ꓠꓬꓲ ꓡꓰ ꓕꓲ ꓠꓬꓲ ꓟꓬꓽ ꓡꓳ ꓐꓶꓹ ꓡꓳ꓿ ꓕꓱ ꓡꓱ ꓐꓶꓹ ꓡ ꓟ ꓠꓬ ꓝꓲ ꓓꓴ ꓐꓴ ꓐꓰ ꓙꓲ-ꓢꓴ ꓢꓲ ꓤ ꓐꓴ ꓠꓵꓻ ꓠꓲꓹ ꓪꓴꓸ ꓠꓬꓲ ꓠꓯ ꓥ ꓡꓳ꓿ ꓮ ꓡꓲꓳ ꓐꓯ ꓠꓬ ꓢꓲ ꓒꓽ ꓬꓰ-ꓢꓴ ꓠꓬ ꓠꓵꓻ ꓠꓲꓹ ꓗꓪ ꓐꓰ ꓘꓴ ꓞꓳ ꓔꓯ ꓔꓶ ꓔ ꓟ ꓥ ꓪ꓿ ꓕꓱ ꓕꓲ ꓘꓴꓸ ꓗꓪ ꓗ-ꓕꓳ-ꓡꓲ ꓐꓯ ꓟ ꓫꓸ ꓪ ꓘꓶꓽ ꓔꓯ ꓣꓱꓽ ꓡ ꓟ ꓔꓯ ꓛꓳꓽ ꓠꓬꓲ ꓠꓬ ꓗ-ꓕꓳ-ꓡꓲ ꓐꓯ ꓟ ꓫꓸ ꓪ ꓘꓶꓽ ꓠꓬ ꓞꓳ ꓫꓵꓽ ꓞꓳ ꓙꓲꓽ ꓮꓽ ꓙꓵ ꓐꓹ ꓟ ꓮꓽ ꓙꓵ ꓐꓱ ꓶ ꓥ ꓟ ꓐꓯ ꓟ ꓬꓲ ꓟꓸ ꓟꓲꓽ ꓥ ꓡꓳ꓿ ꓟꓴꓽ ꓗꓳꓹ ꓓꓵ ꓓꓵ ꓐꓹ ꓟ ꓐꓰ ꓕꓱ ꓡꓱ ꓬꓲ ꓟꓸ ꓟꓲꓽ ꓙꓳ ꓡꓳ꓿ ꓐꓯ ꓟꓴ ꓢꓴ ꓟ ꓠꓬ ꓘꓴ ꓞꓳ ꓕꓲ ꓟ ꓠꓯꓸꓼ ꓗꓪ ꓞꓳ ꓫꓵꓽ ꓞꓳ ꓙꓲꓽ ꓮꓽ ꓙꓵ ꓔꓯ ꓘꓳ ꓣꓴ ꓟ ꓞꓳ ꓫꓵꓽ ꓞꓳ ꓙꓰꓽ ꓮꓽ ꓙꓵ ꓐꓹ ꓟ ꓐꓯˍ ꓟ ꓬꓲ ꓟꓸ ꓟꓲꓽ ꓥ ꓡꓳ꓿ ꓬꓲ ꓠꓬꓲ ꓕꓲ ꓐꓱ ꓘꓴ ꓪꓴꓽ ꓞꓳ ꓗꓪ ꓠꓬ ꓞꓳ ꓫꓵꓽ ꓔꓯ ꓘꓶꓽ ꓢꓷ ꓘꓴ ꓪꓴꓽ ꓞꓳ ꓔꓶ ꓔ ꓟ ꓙꓳˍ ꓡꓳ꓿ ꓔꓯ ꓥꓳꓽ ꓐꓯ ꓠꓬ ꓗꓸ ꓡ ꓘꓴ ꓜꓲ ꓞꓳ꓾ ꓘꓶꓽ ꓒ ꓘꓴ ꓜꓲ ꓞꓳ꓾ ꓡꓲ ꓢꓴ ꓘꓴ ꓜꓲ ꓞꓳ ꓐꓯ ꓢꓲ ꓕꓱ ꓡꓰ ꓞꓳ ꓫꓵꓽ ꓔꓯ ꓔꓶ ꓢꓷ ꓘꓴ ꓪꓴꓽ ꓞꓳ ꓔꓶˍ ꓟ ꓙꓳˍ ꓡꓳ꓿ ꓮ ꓡꓲꓳ ꓐꓯ ꓠꓬ ꓪꓽ ꓘꓴ ꓥ ꓟꓲ ꓫꓸ ꓪ ꓘꓶꓽ ꓠ ꓠꓹ ꓗꓴꓸ꓿ ꓖꓳ ꓡꓱ ꓥ ꓟꓲ ꓞꓳ ꓫꓵꓽ ꓠꓯꓸꓼ ꓗꓪ ꓕꓱ ꓡꓱ ꓬꓰˍ ꓟ ꓠꓬ ꓞꓳ ꓫꓵꓽ ꓕꓲ ꓫꓵꓽ ꓡꓰ ꓢꓷ ꓢꓷꓸ ꓡꓯꓽ ꓘꓳ ꓐꓱ ꓡꓯꓽ ꓘꓳˍ ꓟ ꓪꓴꓸ ꓠꓬꓲ ꓠꓲ ꓢꓯꓼ ꓪꓽ ꓮꓽ ꓘꓶꓸ ꓟꓽ ꓙꓳ꓿ ꓞꓳ ꓫꓵꓽ ꓞꓳ ꓙꓰꓽ ꓮꓽ ꓙꓵ ꓐꓹ ꓟ ꓠꓬ ꓕꓱ ꓟ ꓠꓬ ꓢꓯꓼ ꓪꓽ ꓓꓽ ꓟ ꓥ ꓡꓳ꓿ ꓕꓱ ꓡꓱ ꓞꓳ ꓫꓵꓽ ꓮꓽ ꓙꓵ ꓐꓹ ꓟ ꓘꓴ ꓪꓴꓽ ꓞꓳ ꓒꓬꓱꓼ ꓡ ꓠꓹ ꓟ ꓠꓬ ꓣꓳꓽ ꓠꓯꓸꓼ ꓗꓪ ꓠꓴꓽˍ ꓟ ꓠꓲꓹ ꓟ ꓙꓳ ꓠ ꓡꓳ꓿ ꓞꓳ ꓔꓯ ꓘꓳꓹ ꓣꓴ ꓐ ꓡ ꓟ ꓠꓲꓹ ꓟ ꓙꓳ ꓠ ꓡꓳ꓿ ꓙꓽ ꓣꓳꓽˍ ꓟ ꓠꓲꓹ ꓟ ꓙꓳ ꓠ ꓡꓳ꓿ ꓖꓳ ꓕꓯꓽ ꓢꓲ ꓠꓬꓲ ꓮꓽ ꓙꓵˍ ꓐꓰ ꓕꓲ ꓪꓺꓼ ꓬꓲꓼ ꓐ ꓡ ꓟ ꓥ ꓡꓳ꓿ ꓠꓬꓲꓸ ꓘꓴ ꓪꓴꓽ ꓞꓳ ꓕꓲ ꓟ ꓡꓰ ꓕꓲ ꓟ ꓒꓯꓽ ꓡꓰˍ ꓟ ꓐꓱ ꓡꓰˍ ꓟ ꓠꓬ ꓞꓳ ꓫꓵꓽ ꓪꓴꓸ ꓠꓬꓲ ꓠꓲ ꓥ꓿ ꓕꓱ ꓟ ꓠꓬ ꓥꓪ ꓠꓴꓽ ꓞꓳ ꓫꓵꓽ ꓔꓯ ꓠꓬꓲꓸ ꓓ ꓥ꓾ ꓕꓱ ꓔꓶ ꓠꓬ ꓥꓪ ꓠꓴꓽ ꓔꓯ ꓟꓽ ꓒꓵꓽ ꓥ ꓕꓱ ꓡꓱ ꓐꓯ ꓢꓲ ꓠꓬꓲ ꓘꓴ ꓪꓴꓽ ꓞꓳ ꓒꓯꓽ ꓡꓰˍ ꓟ ꓥ ꓪ꓿ ꓖꓳ ꓡꓱ ꓥ ꓟꓲ ꓢꓲ ꓒꓽ ꓬꓰ-ꓢꓴ ꓔꓶ ꓠꓲꓹ ꓫꓵˍ ꓟ ꓠꓬ ꓞꓳ ꓫꓵꓽ ꓞꓳ ꓙꓰꓽ ꓮꓽ ꓙꓵ ꓐꓹ ꓟ ꓝꓲ ꓓꓴ ꓐꓴˍ ꓟꓲ ꓞꓳ ꓫꓵꓽ ꓞꓳ ꓙꓰꓽ ꓮꓽ ꓙꓵ ꓐꓹ ꓟ ꓘꓴ ꓪꓴꓽ ꓞꓳ ꓔꓯ ꓔꓶ ꓔ ꓟ ꓚꓱꓹ ꓕꓱ ꓕꓲ ꓘꓳꓸ ꓗꓪ ꓡꓳꓸ ꓟꓳˍ ꓡꓳ꓿ ꓮ ꓕꓲ ꓬꓯꓼ ꓡꓳ ꓒꓱ ꓗꓪ ꓞꓳ ꓫꓵꓽ ꓞꓳ ꓙꓰꓽ ꓮꓽ ꓙꓵ ꓐꓹ ꓟ ꓔꓯ ꓡꓳꓸ ꓟꓳˍ ꓓꓽ ꓡꓳ꓿ ꓪꓴ-ꓢ ꓡꓰ ꓘꓴ ꓪꓴꓽ ꓞꓳ ꓔꓯ ꓮ ꓡꓲ ꓔꓶ ꓔ ꓟ ꓚꓱꓹ ꓔꓯ ꓟꓳꓸ ꓖꓶ ꓓꓴ ꓕꓳ ꓶ 21 ꓕꓱ 10 ꓝꓲꓸ ꓗꓪ ꓐꓰ 14 ꓝꓲꓸ꓾ 22 ꓝꓲꓸ ꓗꓪ ꓐꓰ 23 ꓝꓲꓸ ꓗꓪ ꓣꓳꓽ ꓛꓳꓽ ꓠꓬꓲ ꓠꓬ ꓕꓱ ꓕꓲ ꓘꓳꓸ ꓗꓪ ꓝꓲ ꓓꓴ ꓬꓳ-ꓦ ꓡꓰ ꓦ ꓐꓱꓽ ꓟꓳꓻˍ ꓟ ꓠꓯꓸꓼ ꓗꓪ ꓪꓴ-ꓢ ꓗꓴꓷꓼ ꓔꓯ ꓟꓳꓻˍ ꓡꓳ꓿ ꓪꓴ-ꓢ ꓗꓴꓷꓼ ꓠꓬ ꓐꓱꓽ ꓡꓱꓽ ꓡꓱ ꓡꓯꓼ ꓔꓬ ꓟ ꓗꓴꓷꓼ ꓥ ꓢꓴ꓿ ꓖꓳ ꓟ ꓔꓯ ꓠꓬ ꓗꓸ ꓘꓶꓽ 12 ꓒꓲꓼ ꓒꓴ ꓔ ꓢꓲ ꓗꓸ ꓘꓶꓽ 12 ꓒꓲꓼ ꓗꓪ ꓠꓬ ꓬꓲ-ꓢꓷ-ꓡꓰ-ꓡ ꓞꓳ 12 ꓪꓳꓼ ꓟꓬꓱꓺ ꓔꓯ ꓐꓳ ꓔ ꓡꓳ ꓐꓰ ꓕꓱ ꓡꓱ ꓐꓯˍ ꓡꓳ꓿ ꓖꓳ ꓟ ꓡꓳ ꓒꓱ ꓚꓬꓹ ꓚꓰ ꓔꓯ ꓠꓬ ꓜꓲ ꓘꓴ 12 ꓕꓷꓹ ꓕꓱ ꓡꓱ ꓙꓳ ꓢꓲ ꓖꓳ ꓟ ꓜꓲ ꓘꓴ 12 ꓕꓷꓹ ꓗꓪ ꓠꓬ ꓝꓲ ꓓꓴ 12 ꓣꓳ ꓟꓬꓱꓺ ꓐꓳ ꓔ ꓡꓳ ꓐꓰ ꓕꓱ ꓡꓱ ꓐꓯˍ ꓡꓳ꓿ ꓡꓳ ꓒꓱ ꓚꓬꓹ ꓚꓰ ꓐꓯˍ ꓟ ꓠꓬ ꓮ ꓡꓲꓳ ꓫꓵꓽ ꓔꓯ ꓐꓯˍ ꓥ ꓐꓯˍ ꓠꓬ ꓣꓳ ꓢꓲꓹ ꓡꓰ ꓦꓲ ꓫꓬꓼ ꓔ ꓠꓬ ꓜꓲ ꓘꓴ ꓞꓳ ꓔ ꓟ ꓡꓰ ꓐꓰ ꓕꓲ ꓡꓰ ꓓꓽ ꓪꓴꓸ ꓬꓲ ꓚꓰ ꓔꓯ ꓐꓯˍ ꓟ ꓥ ꓪ꓿ ꓖꓳ ꓟ ꓪꓴꓸ ꓠꓬꓲ ꓠꓲ ꓕꓱ ꓕꓲ ꓘꓳꓸ ꓗꓪ ꓣꓳ ꓢꓶꓽ ꓓ ꓟ ꓠꓬ ꓜꓲ ꓘꓴ 12 ꓕꓶꓻ ꓔꓯ ꓐꓯ ꓠꓲꓹ ꓫꓵˍ ꓟ ꓥ ꓪ꓿ ꓖꓳ ꓟ ꓪꓴꓸ ꓠꓬꓲ ꓠꓲ ꓟꓴꓽ ꓗꓪ ꓗꓴꓷꓼ ꓔꓯ ꓥ ꓟꓲ ꓝꓲ ꓓꓴ ꓐꓴ ꓢꓯꓼ ꓪꓽ ꓗꓪ ꓐꓰ ꓢꓲ ꓒꓽ ꓬꓰ-ꓢꓴ ꓠꓬ ꓔꓶ ꓔ ꓡꓳ ꓐꓯˍ ꓟ ꓝꓲ ꓓꓴ ꓬꓳ-ꓦ ꓟꓳꓻˍ ꓟ ꓢꓷꓸ ꓡꓰ ꓓꓴ ꓥ ꓡꓳ꓿ ꓢꓲ ꓒꓽ ꓬꓰ-ꓢꓴ ꓠꓬ ꓬꓲ ꓡꓰ ꓔꓶ ꓔ ꓟ ꓞꓳ ꓫꓵꓽ ꓞꓳ ꓙꓰꓽ ꓮꓽ ꓟꓬꓹ ꓫꓵꓽ ꓕꓱ ꓡꓱ ꓐ ꓠ ꓔꓶ ꓔ ꓟ ꓘꓴ ꓜꓲ ꓞꓳ ꓥ ꓟ ꓪꓴꓸ ꓠꓬꓲ ꓠꓲ ꓬꓲ ꓠꓬ ꓪꓽ ꓘꓴ ꓔ ꓟ ꓔꓯ ꓡꓳꓸ ꓟꓳꓻ ꓪ ꓓꓽ ꓡꓳ꓿ ꓬꓳ-ꓦ ꓕꓶ 14 ꓕꓱ 23 ꓞꓲ ꓗꓪ ꓐꓰ 29 ꓞꓲ ꓗꓪ ꓢꓲ ꓒꓽ ꓬꓰ-ꓢꓴ ꓠꓬ ꓐꓹ ꓐ ꓐꓰ ꓥꓪ ꓠꓬ ꓕꓲ ꓟ ꓥ ꓟ ꓡꓰ ꓐꓰ ꓕꓲ ꓡꓰ ꓬꓲ ꓪꓽ ꓥ ꓟꓲ ꓕꓲ ꓟ ꓒꓬꓱꓼ ꓡꓰ ꓠꓹ ꓟ ꓥꓪ ꓪꓽ ꓘꓴˍ ꓡꓳ ꓐꓰ ꓕꓱ ꓡꓱ ꓐꓯˍ ꓡꓳ꓿ ꓞꓳ ꓫꓵꓽ ꓞꓳ ꓙꓰꓽ ꓮꓽ ꓟꓬꓹ ꓫꓵꓽ ꓕꓱ ꓡꓱ ꓙꓳˍ ꓥ ꓟꓲ ꓮ ꓕꓯ ꓥ ꓟꓲ ꓕꓲ ꓟ ꓗꓷ ꓡꓰ ꓠꓹ ꓟ ꓢꓲ ꓒꓽ ꓬꓰ-ꓢꓴ ꓠꓬ ꓪꓽ ꓘꓴ ꓔ ꓟ ꓥ ꓡꓳ꓿ ꓮ ꓡꓲꓳ ꓐꓯ ꓠꓬ ꓢꓲ ꓒꓽ ꓬꓰ-ꓢꓴ ꓢꓷꓸ ꓔ ꓡꓳ꓿ ꓞꓳ ꓫꓵꓽ ꓞꓳ ꓙꓰꓽ ꓪꓴꓸ ꓠꓬꓲ ꓠꓲ ꓘꓴ ꓞꓳ ꓠꓬ ꓮꓽ ꓟꓬꓹ ꓟ ꓕꓱ ꓡꓱ ꓗꓷ ꓡ ꓓꓴ ꓥꓳ ꓐꓰ ꓢꓷꓸ ꓔ ꓟ ꓪꓴꓸ ꓠꓬꓲ ꓠꓲ ꓢꓲ ꓒꓽ ꓬꓰ-ꓢꓴ ꓠꓬ ꓕꓲ ꓟ ꓗꓷ ꓡꓰ ꓠꓹ ꓟ ꓐꓰ ꓪꓽ ꓘꓴˍ ꓟ ꓥ ꓡꓳ꓿ ꓠꓬꓲꓸ ꓠꓬꓲ ꓘꓴ ꓞꓳ ꓐꓯˍ ꓟ ꓠꓬ ꓞꓳ ꓫꓵꓽ ꓔꓯ ꓛꓳꓽ ꓢꓷꓸ ꓔꓶ ꓔ ꓟ ꓟꓽ ꓥ꓿ ꓞꓳ ꓫꓵꓽ ꓮꓽ ꓙꓵ ꓕꓲ ꓖ ꓗꓪ ꓗꓷ ꓡꓰ ꓠꓹ ꓟ ꓢꓲ ꓒꓽ ꓬꓰ-ꓢꓴ ꓔꓶ ꓔ ꓟ ꓪꓴꓸ ꓠꓬꓲ ꓠꓲ ꓕꓲ ꓟ ꓗꓷ ꓡꓰ ꓠꓹ ꓟ ꓐꓰ ꓢꓲ ꓒꓽ ꓬꓰ-ꓢꓴ ꓪꓽ ꓘꓴˍ ꓟ ꓡꓰ ꓐꓰ ꓕꓲ ꓡꓰ ꓣꓳ ꓮꓽ ꓙꓵ ꓥ ꓟꓲ ꓕꓲ ꓟ ꓗꓷ ꓡꓰ ꓠ ꓢꓯꓼ ꓕꓵꓼ ꓠ ꓗꓹ ꓡꓳ꓿ ꓝꓲ ꓓꓴ ꓒꓳ-ꓡꓳ ꓐ-ꓠ-ꓐ ꓐꓰ ꓬꓲ ꓛꓳꓽ ꓒꓯꓹ ꓐꓴ ꓠꓬ ꓞꓳ ꓫꓵꓽ ꓞꓳ ꓙꓰꓽ ꓮꓽ ꓙꓵ ꓔꓯ ꓘꓳꓹ ꓣꓴ ꓐ ꓡ ꓠꓹ ꓟ ꓶˍ ꓟ ꓗ ꓫꓵ ꓔꓯ ꓛꓽ ꓗꓷ ꓐꓶꓽ ꓞꓳ ꓔꓯ ꓘꓳꓹ ꓣꓴ ꓢꓲ ꓠꓲ ꓘꓴ ꓞꓳ ꓕꓲ ꓟ ꓗꓷ ꓡꓰ ꓠ ꓢꓯꓼ ꓕꓵꓼˍ ꓟ ꓡꓰ ꓐꓰ ꓕꓲ ꓡꓰ ꓣꓳ ꓥ ꓟꓲ ꓠꓬꓲꓸ ꓠꓬꓲ ꓞꓳ ꓫꓵꓽ ꓞꓳ ꓙꓰꓽ ꓮꓽ ꓙꓵ ꓐꓹ ꓟ ꓘꓴ ꓞꓳ ꓕꓲ ꓟ ꓗꓷ ꓡꓰ ꓠꓹ ꓟ ꓮ ꓕꓯ ꓥ ꓟꓲ ꓢꓯꓼ ꓕꓵꓼ ꓔꓬ ꓓꓴ ꓬꓰ ꓡꓯ꓿